ꓧꓪ ꓧꓪ ꓕꓱ ꓕꓲ ꓙꓵꓹ ꓡꓲ ꓒꓬꓽ ꓐꓰ ꓫꓸ ꓕꓱ ꓟ ꓙꓲ ꓗꓪ ꓠꓬ ꓑꓲꓸ ꓜꓲ ꓠꓴ ꓐꓰ ꓠꓲꓹ ꓟ ꓢ ꓢ ꓪꓴꓽ ꓧꓶ ꓠꓹ ꓟ ꓚꓱꓹ ꓔꓯ ꓟꓳꓸ ꓣꓳꓽ ꓑ ꓙꓽ ꓪ ꓓꓴ ꓥꓳ꓿ ꓠꓬꓲꓸ ꓠꓬꓲ ꓟꓲ ꓠꓯ ꓗꓪ ꓲ ꓐꓵꓽ ꓮꓽ ꓟꓬꓹ ꓐꓵꓽ ꓠꓹ ꓟ ꓧꓪꓸ ꓟ ꓚꓱꓹ ꓮꓽ ꓟꓬꓹ ꓙꓳˍ ꓡꓳ꓿ ꓖꓳ ꓡꓱ ꓧꓪꓸ ꓟ ꓠꓯꓸꓼ ꓗꓪ ꓥ ꓓ ꓠꓬ ꓞꓳ ꓤ ꓔꓯ ꓠꓲꓹ ꓟ ꓐ ꓠ ꓬꓰˍ ꓟ ꓞꓳ ꓤ ꓔꓯ ꓗꓹ ꓛꓲ ꓠ ꓬꓰˍ ꓟ ꓕꓱ ꓡꓱ ꓫꓵꓽ ꓬꓰ ꓢꓲ ꓠꓲ ꓪꓺ ꓠꓹ ꓟ ꓐꓰ ꓶ ꓢꓯꓼ ꓕꓵꓼˍ ꓟ ꓚꓱꓹ ꓮꓽ ꓟꓬꓹ ꓙꓳˍ ꓡꓳ꓿ ꓕꓱ ꓡꓰ ꓢꓴ ꓠꓲꓹ ꓟ ꓐ ꓡ ꓠ ꓬꓰˍ ꓟ ꓠꓯꓸꓼ ꓗꓪ ꓬꓰ ꓚꓱꓹ ꓮꓽ ꓟꓬꓹ ꓚꓱꓹ ꓕꓱ ꓡꓰ ꓙꓳˍ ꓡꓳ꓿ ꓟꓬꓽ ꓠꓬꓲ ꓠꓬ ꓞꓳ ꓤ ꓔꓯ ꓟꓬ ꓢꓶꓽ ꓐꓴ ꓡ ꓠ ꓞꓳ ꓤ ꓔꓯ ꓮ ꓡꓲ ꓓꓴ ꓟꓸ ꓖꓶ ꓐ ꓡ ꓠ ꓕꓱ ꓡꓱ ꓬꓰˍ ꓟ ꓙꓳˍ ꓡꓳ꓿ ꓘꓴ ꓜꓲ ꓞꓳ ꓠꓬ ꓟꓲ ꓠꓯ ꓗꓪ ꓕꓲ ꓜꓶꓻ ꓡꓰ ꓕꓲ ꓜꓶꓻ ꓕꓱ ꓡꓰ ꓞꓳ ꓤ ꓔꓯ ꓮ ꓡꓲ ꓓꓴ ꓬꓰˍ ꓟ ꓞꓳ ꓤ ꓠꓲꓹ ꓟ ꓐ ꓡ ꓠ ꓬꓰˍ ꓟ ꓚꓱꓹ ꓔꓯ ꓟꓳꓸ ꓮ ꓡꓲ ꓢꓷꓸ ꓫꓱꓸ ꓡ ꓟ ꓮ ꓡꓲ ꓢꓷꓸ ꓬꓰ ꓡ ꓟ ꓚꓱꓹ ꓔꓯ ꓮꓽ ꓙꓵ ꓢꓷꓸ ꓓ ꓡꓳ꓿ ꓕꓱ ꓡꓰ ꓞꓳ ꓤ ꓡꓰ ꓬꓰˍ ꓟ ꓐꓲ ꓜꓲꓽ ꓠꓴ ꓬꓰ ꓟꓸ ꓔ ꓟ ꓕꓲ ꓫꓵꓽ ꓡꓰ ꓕꓲ ꓫꓵꓽ ꓠꓬ ꓦ ꓒꓲꓽ ꓒꓳꓹ ꓔꓯ ꓢꓴ ꓐꓰ ꓶ ꓥ ꓟꓲ ꓮꓽ ꓘꓶꓸ ꓙꓲ ꓖꓴ ꓙꓳˍ ꓟ ꓕꓱ ꓡꓱ ꓫꓵꓽ ꓙꓳˍ ꓥ꓿ ꓘꓴ ꓜꓲ ꓞꓳ ꓠꓯꓸꓼ ꓗꓪ ꓪꓴ-ꓢ ꓶꓼ ꓓꓳ ꓫꓱꓹ ꓓꓳ ꓚ ꓠꓹ ꓟ ꓐꓰ ꓶ ꓕꓱ ꓡꓱ ꓫꓵꓽ ꓟꓲ ꓠꓯ ꓗꓪ ꓟ ꓐꓲ ꓜꓲꓽ ꓠꓴ ꓞꓳ ꓤ ꓡꓰ ꓬꓰˍ ꓟ ꓟꓴꓽ ꓖꓪꓽ ꓢꓯꓼ ꓟꓴꓽ ꓖꓪꓽ ꓖꓪˍ ꓟ ꓐꓬꓱꓽ ꓐꓳˍ ꓟ ꓕꓱ ꓡꓱ ꓫꓵꓽ ꓕꓲ ꓫꓵꓽ ꓡꓰ ꓕꓲ ꓫꓵꓽ ꓠꓬ ꓪꓴ-ꓢ ꓶꓼ ꓓꓳ ꓫꓱꓹ ꓓꓳ ꓚ ꓠꓹ ꓟ ꓐꓰ ꓶ ꓮꓽ ꓘꓶꓸ ꓬꓳꓸ ꓠꓬꓲˍ ꓟ ꓡꓲꓽ ꓒꓲꓼ ꓥ ꓟ ꓔꓯ ꓘꓴ ꓜꓲ ꓞꓳ ꓠꓬ ꓢꓷꓸ ꓔ ꓡꓳ꓿ ꓞꓳ ꓤ ꓠꓲꓹ ꓟ ꓠꓯꓸꓼ ꓗꓪ ꓐꓰ ꓓꓳ ꓡ ꓟ ꓢꓷꓸ ꓔ ꓟ ꓓꓵꓽ ꓙꓽ ꓗꓴꓸ ꓔ ꓟ ꓕꓱ ꓡꓱ ꓫꓵꓽ ꓮꓽ ꓙꓵ ꓠꓬ ꓪꓴ-ꓢ ꓚꓲ ꓘꓶꓽ ꓓꓽ ꓟ ꓗꓪ ꓐꓰ ꓐꓬꓽˍ ꓟ ꓐꓰ ꓔꓱꓹ ꓚꓵˍ ꓟ ꓠꓯꓸꓼ ꓗꓪ ꓐꓰ ꓓꓳ ꓡ ꓟ ꓥ ꓡꓳ꓿ ꓙꓲ ꓔꓬ ꓟ ꓙꓲ ꓠꓲꓹ ꓚꓱꓽ ꓗꓪ ꓐꓰ ꓕꓱ ꓡꓰ ꓐꓲ ꓜꓲꓽ ꓠꓴ ꓔꓯ ꓬꓰ ꓐ ꓡ ꓟ ꓡ ꓞꓳ ꓮꓽ ꓟꓬꓹ ꓠꓬ ꓟꓲ ꓠꓯ ꓗꓪ ꓟ ꓐꓲ ꓜꓲꓽ ꓠꓴ ꓥ ꓟ ꓟꓴꓽ ꓖꓪꓽ ꓢꓯꓼ ꓐꓬꓱꓽ ꓐꓳˍ ꓟ ꓕꓶꓽ ꓐꓳˍ ꓟ ꓕꓱ ꓡꓱ ꓫꓵꓽ ꓔꓯ ꓮ ꓕꓯꓽ ꓥ ꓟꓲ ꓒꓵꓽ ꓗꓹ ꓬꓰ ꓔꓬ ꓟ ꓥ ꓪ꓿ ꓕꓱ ꓡꓰ ꓐꓲ ꓜꓲꓽ ꓠꓴ ꓢꓷꓸ ꓔ ꓢꓴ ꓠꓬ ꓐꓲ ꓜꓲꓽ ꓠꓴ ꓔꓯ ꓟꓬꓽ ꓠꓬꓲ ꓐꓶꓹ ꓠꓬꓲ ꓔꓶ ꓐꓬꓱꓽ ꓕꓯꓽ ꓢꓲ ꓗꓪ ꓙꓬ ꓡꓰ ꓢꓲ ꓞꓳ ꓤ ꓟꓳꓻ ꓠ ꓕꓱ ꓡꓱ ꓟꓸ ꓐ ꓡ ꓟ ꓙꓳˍ ꓡꓳ꓿ ꓕꓱ ꓟ ꓠꓬ ꓞꓳ ꓤ ꓔꓯ ꓮ ꓡꓲ ꓬꓰ ꓠꓹ ꓟ ꓮ ꓡꓲ ꓒꓬꓱꓼ ꓡ ꓠꓹ ꓟ ꓚꓱꓹ ꓚ ꓚꓱꓹ ꓧꓳꓽ ꓟꓳꓸ ꓖꓶ ꓐ ꓡ ꓟ ꓐꓲ ꓜꓲꓽ ꓠꓴ ꓐꓴ ꓕꓱ ꓡꓰ ꓗꓷ ꓡꓰˍ ꓟ ꓥ ꓪ꓿ ꓘꓴ ꓜꓲ ꓞꓳ ꓠꓬ ꓐꓲ ꓜꓲꓽ ꓠꓴ ꓠꓲꓹ ꓟ ꓐꓽ ꓢꓴ ꓔꓯ ꓟꓬꓽ ꓠꓬꓲ ꓐꓶꓹ ꓠꓬꓲ ꓚ ꓚꓱꓹ ꓬꓲ ꓫꓵꓼ ꓔꓶ ꓐꓬꓱꓽ ꓬꓲ ꓫꓵꓼ ꓟꓸ ꓖꓶ ꓐ ꓡ ꓡꓳ꓿ ꓟꓲ ꓠꓯ ꓗꓪ ꓕꓲ ꓜꓶꓻ ꓡꓰ ꓕꓲ ꓜꓶꓻ ꓕꓲ ꓘꓳꓼ ꓡꓰ ꓕꓲ ꓘꓳꓼ ꓘꓴ ꓜꓲ ꓞꓳ ꓠꓬ ꓮ ꓟꓬ ꓗꓪ ꓛꓲ ꓬꓴˍ ꓠꓬꓲˍ ꓟ ꓔꓯ ꓟꓸ ꓖꓶˍ ꓟ ꓪꓴ-ꓢ ꓣꓱꓽ ꓛꓰ ꓚꓱꓹ ꓔꓯ ꓟꓸ ꓖꓶˍ ꓟ ꓕꓱ ꓡꓱ ꓫꓵꓽ ꓐꓲ ꓜꓲꓽ ꓠꓴꓽ ꓔꓯ ꓠꓲꓹ ꓟ ꓐ ꓢꓴ ꓮꓽ ꓟꓬꓹ ꓙꓳˍ ꓡꓳ꓿ ꓐꓲ ꓜꓲꓽ ꓠꓴꓽ ꓠꓲꓹ ꓟ ꓐ ꓢꓴ ꓠꓬ ꓙꓲ ꓠꓲꓹ ꓚꓱꓹ ꓔꓯ ꓟꓬꓽ ꓠꓬꓲ ꓟꓸ ꓖꓶ ꓐ ꓡ ꓟ ꓪꓴ-ꓢ ꓡꓰ ꓚꓰꓼ ꓔ ꓟ ꓐꓲꓽˍ ꓟ ꓔꓯ ꓟꓸ ꓖꓶ ꓐ ꓡ ꓟ ꓙꓳˍ ꓡꓳ꓿ ꓕꓱ ꓡꓱ ꓘꓳ ꓜꓲ ꓞꓳ ꓗꓪ ꓐꓰ ꓬꓲꓻ ꓙ ꓔ ꓙˍ ꓟ ꓢꓯꓼ ꓖꓶˍ ꓟ ꓗꓪ ꓐꓰ ꓙꓲ-ꓢꓴ ꓢꓲ ꓤ ꓐꓴ ꓠꓯꓸꓼ ꓗꓪ ꓐꓰ ꓐꓲ ꓜꓲꓽ ꓠꓴꓽ ꓔꓯ ꓠꓲꓹ ꓟ ꓐ ꓢꓴ ꓐꓴ ꓠꓬ ꓟꓬꓽ ꓠꓬꓲ ꓐꓶꓸ ꓠꓬꓲ ꓓꓻ ꓒ ꓖꓲꓼ ꓒ ꓗ ꓡ ꓢꓲ ꓠꓬꓲ ꓪꓴ-ꓢ ꓶꓼ ꓓꓳ ꓫꓱꓹ ꓓꓳ ꓔꓯ ꓞꓳ ꓤ ꓮꓽ ꓟꓬꓹ ꓢꓷꓸ ꓠꓹ ꓟ ꓟꓸ ꓖꓶ ꓐ ꓡ ꓟ ꓕꓱ ꓡꓱ ꓒꓬꓱꓼ ꓡ ꓡꓳ꓿ ꓠꓬꓲꓸ ꓠꓬꓲ ꓘꓳ ꓞꓳ ꓠꓯꓸꓼ ꓗꓪ ꓕꓱ ꓡꓱ ꓕꓲ ꓜꓶꓻ ꓡꓰ ꓕꓲ ꓜꓶꓻ ꓫꓱꓸ ꓡ ꓟ ꓡꓲꓽ ꓒꓲꓼ ꓚꓱꓹ ꓔꓯ ꓟꓳꓸ ꓯꓸ ꓒꓵꓽ ꓐꓯ ꓢꓲꓹ ꓟꓽ ꓓ ꓟ ꓮꓽ ꓟꓬꓹ ꓘꓳ ꓞꓳ ꓠꓯꓸꓼ ꓗꓪ ꓐꓲ ꓜꓲꓽ ꓠꓴꓽ ꓠꓲꓹ ꓟ ꓐ ꓢꓴ ꓐꓴ ꓡꓰ ꓬꓰ ꓔ ꓟ ꓮꓽ ꓟꓬꓹ ꓙꓳˍ ꓡꓳ꓿ ꓟꓴꓽ ꓖꓪꓽ ꓢꓯꓼ ꓟꓴꓽ ꓖꓪꓽ ꓚꓱꓹ ꓬꓲ ꓐꓬꓱꓽ ꓐꓳ ꓔ ꓟ ꓕꓳ ꓶ ꓐꓳ ꓔ ꓟ ꓕꓱ ꓡꓱ ꓫꓵꓽ ꓮꓽ ꓟꓬꓹ ꓕꓱ ꓡꓱ ꓙꓳˍ ꓡꓳ꓿ ꓕꓱ ꓟ ꓠꓬ ꓘꓴ ꓜꓲ ꓞꓳ ꓐꓱ ꓶ ꓬꓲ ꓒꓵꓽ ꓐꓯ ꓞꓰꓹ ꓟꓽ ꓓ ꓟ ꓗꓷ ꓡꓰ ꓢꓲ ꓠꓬꓲ ꓕꓱ ꓟ ꓠꓬ ꓙꓲ ꓠꓲꓹˍ ꓐꓰ ꓡꓲꓽ ꓒꓲꓼ ꓚꓱꓹ ꓔꓯ ꓢꓷꓸ ꓙ ꓟꓳ ꓙˍ ꓟ ꓮ ꓕꓯꓽ ꓥ ꓟꓲ ꓬꓲ ꓢꓶꓽ ꓓꓱꓼ ꓔꓬ ꓥ꓾ ꓮ ꓕꓯꓽ ꓥ ꓟꓲ ꓟꓬꓽ ꓡ ꓐꓶꓹ ꓡ ꓔꓬ ꓥ ꓐꓯˍ ꓟ ꓔꓯ ꓢꓷꓸ ꓙ ꓟꓳ ꓙˍ ꓟ ꓗꓷ ꓡꓰˍ ꓓꓴ ꓟ ꓥ ꓪ꓿ ꓕꓱ ꓡꓱ ꓮꓽ ꓘꓶꓸ ꓐꓬꓽˍ ꓟ ꓐꓲ ꓜꓲꓽ ꓠꓴꓽ ꓠꓬ ꓪꓴ-ꓢ ꓟꓸ ꓟꓲ ꓔꓯ ꓟꓸ ꓖꓶˍ ꓟ ꓚꓱꓹ ꓗꓴ ꓟꓸ ꓡꓰ ꓟꓽ ꓞꓲ ꓔꓱꓹ ꓚꓵˍ ꓟ ꓙꓲ ꓠꓲꓹ ꓔꓯ ꓟꓬꓽ ꓠꓬꓲ ꓟꓳꓻ ꓡꓰ ꓝꓲˍ ꓟ ꓚꓱꓹ ꓕꓱ ꓡꓱ ꓗ ꓡ ꓐꓷ꓿ ꓞꓳ ꓜꓴꓻ ꓞꓳ ꓟꓯꓼ ꓠꓯꓸꓼ ꓗꓪ ꓬꓲ ꓢꓶꓽ ꓓꓱꓼ ꓡ ꓟ ꓠꓬ ꓙꓲ ꓖꓴ ꓙꓳˍ ꓟ ꓠꓬ ꓙꓲ ꓠꓲꓹ ꓠꓯꓸꓼ ꓗꓪ ꓕꓶꓻ ꓕꓶꓻ ꓦꓰꓼ ꓐ ꓡ ꓟ ꓕꓱ ꓡꓱ ꓗꓷ ꓡꓰ ꓝꓲˍ ꓟ ꓡꓰ ꓟꓽ ꓞꓲ ꓘꓳ ꓞꓳ ꓐꓱ ꓶ ꓮꓸ ꓒꓵꓽ ꓐꓯ ꓞꓰꓹ ꓟꓽ ꓓ ꓟ ꓡꓲꓽ ꓒꓲꓼ ꓡꓯꓼ ꓫꓴ ꓥ ꓡꓳ꓿ ꓕꓱ ꓟ ꓠꓬ ꓠꓬꓲꓸ ꓓꓯꓽ ꓞꓲꓼ ꓗꓪ ꓟ ꓟꓲ ꓠꓯ ꓞꓳ ꓤ ꓐꓴ ꓔꓯ ꓔꓱꓹ ꓚꓵˍ ꓟ ꓔꓯ ꓟꓬꓽ ꓠꓬꓲ ꓟꓳꓻ ꓡ ꓠ ꓟꓸ ꓖꓶˍ ꓟ ꓚꓱꓹ ꓗꓷ ꓡ ꓐꓷ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓔꓲ ꓫꓵꓽ ꓠꓽ ꓪ ꓝꓸ ꓢꓲ ꓠꓽ ꓠꓽ ꓓꓴ ꓬꓰ ꓡꓯ꓿